ꓙꓲ-ꓢꓴ ꓢꓲ ꓒꓽ ꓠꓯꓸꓼ ꓗꓪ ꓧꓪ ꓧꓪ ꓪꓴ-ꓢ ꓗꓪ ꓐꓰ ꓣꓱꓽ ꓛꓰ ꓟꓲ ꓢꓲ ꓡꓲ ꓟ ꓘꓳ ꓣꓴ ꓟꓶ ꓝꓲ꓿ ꓬꓲ ꓚꓰ ꓪꓴꓸ ꓕꓳ ꓗꓪ ꓠꓬ ꓟꓲ ꓠꓯ ꓐꓰ ꓙꓳˍ ꓟ ꓮꓽ ꓙꓵ ꓬꓲ ꓚꓰ ꓙ ꓖꓴ ꓮ ꓡꓲ ꓒꓬꓱꓼ ꓡ ꓟ ꓙ ꓖꓴ ꓡꓳꓸ ꓟꓳˍ ꓓꓻ ꓡꓳ꓿ ꓬꓲ ꓚꓰ ꓪꓴꓸ ꓕꓳ ꓕꓲ ꓕꓱ ꓗꓪ ꓪꓴ-ꓢ ꓠꓬ ꓟꓵꓽ ꓙꓲ ꓟꓲ ꓚꓬꓼ ꓟ ꓙꓳˍ ꓟ ꓮꓽ ꓙꓵ ꓔꓯ ꓬꓲ ꓚꓬꓼ ꓟ ꓬꓲ ꓚꓰ ꓪꓴꓸ ꓕꓳ ꓕꓲ ꓕꓱ꓿ ꓠꓬꓲ ꓕꓱ ꓗꓪ ꓠꓬ ꓪꓴ-ꓢ ꓠꓹ ꓟ ꓐꓰ ꓞꓳ ꓤ ꓐꓴ ꓠꓬ ꓬꓲ ꓓꓲ ꓐꓱ ꓗꓪ ꓔꓬ ꓟ ꓤ ꓟꓶ ꓤ ꓔꓯ ꓬꓲꓻ ꓙ ꓢꓴ ꓔꓯ ꓚꓰꓼ ꓟ ꓙ ꓖꓴ ꓔꓯ ꓡꓳꓸ ꓟꓳˍ ꓓ꓿ ꓢ ꓕꓱ ꓕꓲ ꓕꓱ ꓗꓪ ꓛꓲ ꓕꓯ ꓠꓬ ꓞꓳ ꓤ ꓐꓴ ꓟꓽ ꓠ ꓡꓳꓸ ꓟ ꓮꓸ ꓫꓵ ꓔꓯ ꓟꓽ ꓠ ꓡꓳꓸ ꓡ ꓐꓯ ꓠꓬ ꓣꓳ ꓠꓬꓲ ꓕꓱ 16 ꓝꓲꓸ ꓗꓪ ꓐꓰ 17 ꓝꓲꓸ ꓗꓪ ꓠꓬꓲ ꓞꓲ ꓡꓳꓸ ꓠꓬꓲ ꓗꓷ ꓕꓯ ꓠꓬ ꓪꓴ-ꓢ ꓠꓬ ꓐꓱ ꓠꓯꓸꓼ ꓗꓪ ꓟ ꓢꓲ ꓜꓲ ꓡꓳ ꓜꓲ ꓗꓪ ꓓꓱꓼ ꓟ ꓢꓲ ꓢꓲ ꓮꓽ ꓙꓵ ꓠꓬ ꓮ ꓡꓲ ꓠꓲꓹ ꓫꓵ ꓠꓬ ꓮ ꓡꓲ ꓧꓼ ꓙ ꓛꓲ ꓡꓳ꓿ ꓮ ꓡꓲ ꓠꓲꓹ ꓫꓵ ꓠꓬ ꓮ ꓡꓲ ꓧꓼ ꓙ ꓓ ꓡꓳ꓿ ꓙꓲˍ ꓟ ꓐꓰ ꓥꓶˍ ꓟ ꓔꓯ ꓦꓰꓼ ꓗꓴˍ ꓟ ꓢꓲ ꓠꓲꓹ ꓜꓲ ꓗꓪ ꓟ ꓢꓲ ꓢꓲ ꓠꓬ ꓠꓴ ꓪꓽ ꓙ ꓟꓽ ꓓ꓿ ꓮ ꓡꓲ ꓐꓯ ꓠꓬ ꓚꓵ ꓚꓵ ꓫꓵꓻ ꓥꓳ ꓐꓰ ꓕꓱ ꓡꓱ ꓐꓯ ꓔ꓿ ꓗꓳ ꓟ ꓗꓪ ꓬꓲ ꓪꓽ ꓟꓽ ꓠ ꓡꓳ ꓢꓲ ꓠꓬꓲ ꓪꓴ-ꓢ ꓡꓰ ꓕꓽ ꓙꓽ ꓐꓯ ꓔ ꓟ ꓔꓯ ꓙꓽ ꓗꓷ ꓟ ꓑꓶꓸ ꓓꓴ ꓝꓴꓲ ꓘꓴꓽ ꓠꓯꓸꓼ ꓗꓪ ꓓꓵꓽ ꓙˍ ꓟ ꓙ ꓖꓴ ꓔꓯ ꓣꓳ ꓬꓲ ꓚꓰ ꓪꓴꓸ ꓕꓳ ꓢ ꓕꓱ ꓗꓪ ꓡꓳꓸ ꓟꓳˍ ꓓ ꓡꓳ꓿ ꓬꓲ ꓚꓰ ꓪꓴꓸ ꓕꓳ ꓢ ꓕꓱ 7 ꓝꓲꓸ ꓗꓪ ꓖꓳ ꓡꓱ ꓠꓬ ꓬꓲ ꓪꓽ ꓠꓬꓲ ꓟ ꓡꓱꓸ ꓟꓬ ꓢꓲꓽ ꓒꓴ ꓡ ꓢꓲ ꓬꓲ ꓪꓽ ꓠꓬ ꓙꓽ ꓡꓯꓼ ꓡꓯꓼ ꓥ ꓟ ꓬꓲ ꓪꓽ ꓢꓲ ꓡꓰˍ ꓡꓳ꓿ ꓖꓳ ꓡꓱ ꓢꓲ ꓬꓲ ꓪꓽ ꓠꓬ ꓘꓶꓽ ꓢꓲꓽ ꓒꓬꓽ ꓡꓰ ꓚꓲ ꓛꓬ ꓐꓱ ꓶ ꓚꓲ ꓑꓶ ꓚꓰꓼˍ ꓡꓳ꓿ ꓮ ꓠꓱ ꓕꓯ ꓥ ꓟꓲ ꓮ ꓓꓯ ꓐꓰ ꓬꓲ ꓪꓽ ꓠꓬ ꓶꓻ ꓖꓪꓽ ꓖꓪꓽ ꓔ ꓟ ꓟꓽ ꓙꓳ꓿ ꓪꓴ-ꓢ ꓬꓲ ꓪꓽ ꓠꓬꓲˍ ꓟ ꓟꓬꓱ ꓓꓳꓽ ꓪꓴ-ꓢ ꓬꓲ ꓪꓽ ꓠꓬꓲˍ ꓟ ꓗꓪ ꓐꓰ ꓑꓲꓸ ꓔ ꓖꓶˍ ꓟ ꓥ ꓡꓳ꓿ ꓮ ꓟꓶ ꓠꓬ ꓬꓲ ꓪꓽ ꓕꓽ ꓙꓽ ꓐꓯˍ ꓟ ꓢꓲ ꓢꓲ ꓔꓯ ꓙꓽ ꓢꓲ ꓠꓬꓲ ꓪꓴ-ꓢ ꓟꓲꓽ ꓙꓬ ꓗꓪ ꓛꓬ ꓗꓷ ꓕꓯ ꓠꓬ ꓬꓲ ꓪꓽ ꓠꓬ ꓬꓲ ꓪꓽ ꓟꓬ ꓢꓲꓽ ꓒꓴ ꓡ ꓡꓳ ꓐꓰ ꓐꓳ ꓔ ꓡꓳ꓿ ꓟꓬ ꓢꓲꓽ ꓒꓴ ꓡ ꓢꓲ ꓠꓬꓲ ꓬꓲ ꓪꓽ ꓧꓪꓽ ꓖꓳ ꓓꓱ ꓙꓽ ꓡꓯꓸ ꓟ ꓔꓯ ꓬꓲ ꓪꓽ ꓢꓲ ꓡꓰˍ ꓡꓳ꓿ ꓗꓴ ꓠꓬ ꓟꓶꓽ ꓘꓶꓽ ꓝꓲꓸ ꓗꓪ ꓠꓬ ꓪꓴ-ꓢ ꓠꓬ ꓙ ꓖꓴ ꓫꓱꓽ ꓬꓲ ꓪꓽ ꓐꓰ ꓙ ꓡꓯꓽ ꓘꓳ ꓠꓹ ꓟ ꓡ ꓕꓯ ꓠꓬ ꓮꓸ ꓫꓵ ꓬꓰ ꓐꓯ ꓠꓬ ꓠꓱꓸ ꓐꓯꓼ ꓗꓪ ꓟ ꓢꓲ ꓜꓲ ꓗꓳ ꓡꓳ ꓗꓪ ꓬꓲꓻ ꓧꓳꓽ ꓧꓪ ꓪꓴ-ꓢ ꓬꓲ ꓒꓬꓱꓼ ꓟꓬ ꓔꓯ ꓐꓰ ꓑꓬ ꓠꓬꓹ ꓙꓰˍ ꓡꓳ ꓐꓰ ꓕꓱ ꓐꓰ ꓐꓳ ꓔ ꓡꓳ꓿ ꓮ ꓠꓱ ꓕꓯ ꓮ ꓕꓯ ꓥ ꓟꓲ ꓬꓲ ꓪꓽ ꓡꓳꓸ ꓠꓬꓲ ꓔꓬ ꓑꓸ ꓟ ꓪꓴ-ꓢ ꓒꓬꓱꓼ ꓟꓬ ꓔꓯ ꓬꓲ ꓪꓽ ꓮ ꓟꓶ ꓠꓬ ꓝꓴꓲ ꓑꓶꓸ ꓓꓴ ꓪꓽ ꓠꓬꓲˍ ꓟ ꓢꓲꓽ ꓫꓬ ꓟ ꓪꓴ-ꓢ ꓒꓬꓱꓼ ꓟꓬ ꓔꓯ ꓡꓳꓸ ꓠꓬꓲ ꓟꓽ ꓑꓶꓸ ꓢꓲ ꓠꓬꓲ ꓬꓲ ꓪꓽ ꓠꓬ ꓑꓬ ꓠꓬꓹ ꓙꓰˍ ꓡꓳ꓿ ꓝꓸ ꓢꓲ ꓠꓬꓲ ꓣꓳ ꓟꓸ ꓟꓲ ꓝꓲꓸ ꓔꓯ ꓵ ꓠꓬꓲ ꓗꓷ ꓕꓯ ꓠꓬ ꓖꓳ ꓗꓸ ꓠꓯꓸ ꓕꓯ ꓠꓬ ꓬꓲ ꓪꓽ ꓠꓬ ꓠꓴ ꓪꓽ ꓥꓪ ꓕꓽ ꓜꓽ ꓐꓯˍ ꓟ ꓔꓯ ꓜꓽ ꓗꓷ ꓡ ꓐꓰ ꓠ ꓠꓬꓲ ꓡ ꓕꓯ ꓠꓬ ꓖꓳ ꓟ ꓗꓪ ꓐꓰ ꓬꓲ ꓪꓽ ꓙꓱꓽ ꓘꓶꓽ ꓟꓶˍ ꓡꓳ꓿ ꓬꓲ ꓪꓽ ꓙꓱꓽ ꓘꓶꓽ ꓔꓯ ꓡꓳꓸ ꓠꓬꓲ ꓕꓯ ꓠꓬ ꓙꓱꓽ ꓘꓶꓽ ꓢ ꓙꓲꓽ ꓔꓯ ꓡꓳꓸ ꓟꓳˍ ꓓ ꓡꓳ꓿ ꓩꓴ ꓔꓯ ꓖꓶˍ ꓟ ꓙꓱꓽ ꓘꓶꓽ ꓩꓴ ꓔꓯ ꓠꓬ ꓮꓸ ꓫꓵ ꓥ ꓬꓲ ꓔꓯ ꓙꓱꓽ ꓘꓶꓽ ꓖꓶˍ ꓟ ꓠꓬ ꓦꓰꓼ ꓞꓲꓼ ꓗꓪ ꓐꓰ ꓚ ꓙꓰˍ ꓥꓳ꓿ ꓖꓳ ꓗꓸ ꓠꓯꓸ ꓕꓯ ꓕꓲ ꓤꓲ ꓡꓱꓸꓼ ꓗꓪ ꓠꓬ ꓠꓱꓸ ꓦꓱꓽ ꓙˍ ꓥꓳ꓿ ꓠꓴ ꓐꓰ ꓤ ꓟꓶ ꓤ ꓐꓴ ꓞꓳ ꓙꓳ ꓡꓯꓽ ꓘꓳ ꓝꓲ ꓬꓲ ꓝꓲˍ ꓥꓳ꓿ ꓠꓴ ꓫꓱꓸ ꓐꓰ ꓬꓲ ꓫꓱꓸ ꓬꓲ ꓞꓳ ꓤ ꓡꓯꓹ ꓤ ꓐꓴ ꓗꓪ ꓞꓲ ꓞꓳ ꓙꓳ ꓢꓴ ꓡꓯꓽ ꓘꓳ ꓢꓴ ꓬꓲ ꓚꓬ ꓥꓳ꓿ ꓬꓲ ꓪꓽ ꓬꓲ ꓠꓬ ꓠꓴ ꓪꓴꓸ ꓓꓵ ꓔꓯ ꓠꓻ ꓡꓰ ꓝꓲˍ ꓥꓳ꓿ ꓠꓴ ꓟꓲ ꓬꓲ ꓛꓲ ꓟꓶ ꓓꓴ ꓔꓯ ꓠꓻ ꓡꓰ ꓝꓲˍ ꓥꓳ ꓐꓯ ꓢꓲ ꓠꓬꓲ ꓩꓴ ꓔꓯ ꓙꓱꓽ ꓘꓶꓽ ꓖꓶˍ ꓡꓳ꓿ ꓖꓳ ꓗꓸ ꓠꓯ ꓤ ꓟꓶ ꓤ ꓔꓯ ꓥ ꓟꓲ ꓙꓱꓽ ꓘꓶꓽ ꓖꓶˍ ꓡꓳ꓿ ꓤ ꓟꓶ ꓔꓯ ꓤ ꓔꓯ ꓠꓬ ꓮꓸ ꓫꓵ ꓙꓱꓽ ꓘꓶꓽ ꓖꓶˍ꓾ ꓤ ꓠꓱ ꓶꓻ ꓡꓰ ꓢꓲ ꓠꓬꓲ ꓦꓵꓻ ꓠ ꓠꓹ ꓟ ꓠꓬꓽ ꓡ ꓝꓲˍ ꓥꓳ ꓐꓰ ꓕꓱ ꓡꓱ ꓐꓳ ꓐꓳ ꓔ꓿ ꓮ ꓓꓯꓼ ꓔꓯ ꓠꓬ ꓢꓯꓼ ꓕꓵꓼ ꓪꓴꓽ ꓧꓶ ꓢꓲˍ ꓡꓰ ꓟꓲ ꓠꓯ ꓗꓪ ꓐꓰ ꓜꓽ ꓪˍ ꓟ ꓠꓴ ꓒꓬꓱꓽ ꓟꓬ ꓗꓪ ꓚꓱꓹ ꓓꓳ ꓡꓰ ꓢꓲ ꓡꓰ ꓜꓽ ꓪ ꓜꓽ ꓥꓳ ꓐꓰ ꓕꓱ ꓡꓱ ꓐꓳ ꓔ ꓡꓳ꓿ ꓠꓱꓸ ꓦꓱꓽ ꓗꓪ ꓚꓱꓹ ꓬꓲꓼ ꓙꓲ ꓠ ꓗꓹ ꓡꓳ꓿ ꓕꓱ ꓟ ꓠꓬ ꓣꓳ ꓧꓪꓽ ꓖꓳ ꓓꓱꓽ ꓗꓪ ꓫꓴꓸ ꓘꓪ ꓡꓰ ꓠꓹ ꓟ ꓫꓴꓸ ꓘꓪ ꓡꓰ ꓟ ꓜꓳ ꓡ ꓥꓳ꓿ ꓮ ꓟꓶ ꓗꓪ ꓐꓰ ꓟꓽ ꓠ ꓡꓳꓸ ꓟ ꓗꓪ ꓐꓰ ꓫꓵꓻ ꓟ ꓕꓱ ꓐꓰ ꓓꓵꓽ ꓡ ꓟ ꓔꓯ ꓡꓳꓸ ꓟꓳ ꓓ ꓡꓳ꓿ ꓣꓳ ꓙꓱꓽ ꓘꓶꓽ ꓢ ꓕꓲ ꓢ ꓙꓰ ꓐꓯ ꓖꓶ ꓗꓸ ꓠꓯꓸ ꓕꓯ ꓣꓳ ꓟꓸ ꓟꓲ ꓝꓲ ꓔꓯ ꓡꓯꓼ ꓫꓵ ꓠꓬꓲ ꓗꓷ ꓕꓯ ꓠꓬ ꓮꓸ ꓫꓵ ꓔꓯ ꓡꓳꓸ ꓟꓳ ꓓ ꓐꓰ ꓠꓬ ꓢ ꓕꓱ ꓟ 21 ꓝꓲ ꓗꓪ ꓖꓳ ꓡꓱ ꓠꓬ ꓬꓲꓻ ꓧꓪ ꓧꓪ ꓪꓴ-ꓢ ꓡꓰ ꓮ ꓓꓯꓼ ꓐꓰ ꓬꓲ ꓤ ꓟꓶ ꓐꓱ ꓧꓪꓽ ꓙꓰ ꓐꓵ ꓞꓶꓽ ꓫꓬꓹ ꓢꓲ ꓬꓲ ꓪꓽ ꓔꓯ ꓖꓪꓽ ꓖꓶˍ ꓡꓳ ꓐꓰ ꓕꓱ ꓡꓱ ꓐꓰ ꓡꓳꓸ ꓟꓳ ꓓ ꓡꓳ꓿ ꓖꓳ ꓠꓬ ꓶꓼ ꓖꓪꓽ ꓬꓲ ꓪꓽ ꓧꓪꓽ ꓖꓳ ꓓꓱ ꓖꓳ ꓓꓱ ꓙꓽ ꓡꓯꓹ ꓟ ꓔꓯ ꓟꓳꓻ ꓡ ꓢꓲ ꓠꓬꓲ ꓬꓲ ꓪꓽ ꓮ ꓡꓲ ꓑꓲ ꓗꓪ ꓠꓬ ꓮ ꓡꓲ ꓬꓲ ꓪꓽ ꓠꓬ ꓮꓸ ꓫꓵ ꓬꓰ ꓘꓶꓽ ꓢꓲꓽ ꓒꓬꓽ ꓡꓰ ꓣꓴ ꓢꓲ ꓠꓬꓲ ꓘꓶꓽ ꓢꓲꓽ ꓒꓬꓽ ꓡꓰ ꓚꓲ ꓛꓬ ꓐꓱ ꓚꓲ ꓑꓶ ꓙꓰˍ ꓡꓳ꓿ ꓚꓲ ꓑꓶ ꓐꓯˍ ꓟ ꓠꓬ ꓮꓸ ꓫꓵ ꓔꓯ ꓐꓯ ꓠꓲꓹ ꓫꓵˍ ꓐꓯ ꓠꓬ ꓣꓳ ꓖꓳ ꓓꓱ ꓕꓲ ꓟ ꓡꓱꓸ ꓔꓯ ꓖꓪꓽˍ ꓟ ꓟꓽ ꓥ ꓥ ꓐꓰ ꓮ ꓔꓲꓸ ꓤ ꓑꓲꓸ ꓐ ꓡ ꓟ ꓕꓲ ꓫꓴ ꓥ ꓡꓳ꓿ ꓖꓳ ꓡꓱ ꓥ ꓟꓲ ꓢ ꓕꓱ 21 ꓝꓲ ꓗꓪ ꓪꓴ-ꓢ ꓠꓬ ꓬꓲ ꓪꓽ ꓔꓯ ꓮꓸ ꓫꓵ ꓫꓬꓹ ꓖꓶˍ ꓐꓯ ꓠꓬ ꓮ ꓓꓯꓼ ꓐꓰ ꓬꓲ ꓤ ꓟꓶ ꓐꓱ ꓧꓪꓽ ꓙꓰ ꓐꓵ ꓞꓶꓽ ꓫꓬꓹ ꓢꓲ ꓠꓬꓲ ꓬꓲ ꓪꓽ ꓔꓯ ꓖꓶ ꓘꓪ ꓡꓳ ꓐꓰ ꓕꓱ ꓡꓱ ꓐꓰ ꓐꓳ ꓔ ꓡꓳ꓿ ꓮ ꓠꓱ ꓕꓯ ꓠꓬ ꓬꓲ ꓪꓽ ꓔꓯ ꓠꓬ ꓪꓴ-ꓢ ꓪꓽ ꓠꓬꓲˍ ꓟ ꓠꓬꓲ ꓟꓳꓻ ꓓꓴ ꓪꓴ-ꓢ ꓟꓬꓱ ꓓꓳꓽ ꓗꓪ ꓐꓰ ꓑꓲꓸ ꓔ ꓖꓶˍ ꓟ ꓑꓶꓸ ꓓꓴ ꓬꓲ ꓪꓽ ꓮꓸ ꓫꓵ ꓢꓸ ꓔꓳ ꓓꓴ ꓟꓽ ꓙꓳ꓿ ꓮ ꓟꓶ ꓠꓬ ꓝꓴꓲ ꓓꓵꓽ ꓡ ꓟ ꓑꓶꓸ ꓓꓴ ꓝꓴꓲ ꓕꓱ ꓟ ꓠꓬ ꓪꓴ-ꓢ ꓐꓰ ꓙꓻ ꓡꓯꓽ ꓘꓳˍ ꓟ ꓔꓯ ꓓꓶ ꓞꓲꓹ ꓗꓷˍ ꓡꓳ꓿ ꓖꓳ ꓟ ꓑꓶꓸ ꓓꓴ ꓝꓴꓲ ꓙꓳ ꓢꓴ ꓒꓬꓱꓼ ꓡ ꓕꓯ ꓠꓬ ꓪꓽ ꓠꓬꓲˍ ꓟ ꓢꓲꓽ ꓫꓬ ꓟ ꓪꓴ-ꓢ ꓔꓯ ꓡꓳꓸ ꓠꓬꓲ ꓟꓽ ꓑꓶꓸ ꓢꓲ ꓠꓬꓲ ꓪꓴ-ꓢ ꓟꓬꓱ ꓓꓳꓽ ꓔꓯ ꓬꓲ ꓪꓽ ꓡꓯꓼ ꓟꓽ ꓛꓲ ꓕꓲ ꓐꓰ ꓒꓬꓱꓼ ꓡ ꓡꓳ꓿ ꓬꓲ ꓪꓽ ꓕꓱ ꓡꓱ ꓐꓰ ꓒꓬꓱꓼ ꓡ ꓟ ꓠꓬ ꓮ ꓟꓶ ꓖꓳ ꓓꓱ ꓙꓻ ꓡꓯꓽ ꓢꓲ ꓠꓬꓲ ꓬꓲ ꓪꓽ ꓢꓸ ꓔꓳ ꓡ ꓟ ꓠꓬ ꓮꓸ ꓫꓵ ꓑꓶꓸ ꓓꓴ ꓥ ꓐꓰ ꓠꓬ ꓝꓴꓲ ꓙꓳ ꓡ ꓟ ꓑꓶꓸ ꓓꓴ ꓟꓽ ꓐꓲ ꓜꓲꓼ ꓟ ꓒꓬꓱꓼ ꓡ ꓢꓲ ꓠꓬꓲ ꓬꓲ ꓪꓽ ꓠꓬ ꓕꓱ ꓟ ꓑꓶꓸ ꓓꓴ ꓢꓸ ꓔꓳ ꓢꓲ ꓠꓬꓲ ꓶꓼ ꓖꓪꓽ ꓧꓪ ꓟ ꓥꓳ꓿ ꓖꓳ ꓕꓯ ꓠꓬ ꓪꓴ-ꓢ ꓠꓬ ꓬꓲ ꓪꓽ ꓐꓱ ꓘꓶꓸ ꓙꓲˍ ꓟ ꓧꓪꓽ ꓙꓰ ꓐꓵ ꓞꓶꓽ ꓫꓬꓹ ꓖꓶˍ ꓟ ꓙ ꓖꓴ ꓔꓯ ꓣꓳ ꓐꓳ ꓡꓳꓸ ꓟꓳ ꓓ꓿ ꓖꓳ ꓡꓱ ꓠꓬ ꓠꓬꓲꓸ ꓠꓬꓲ ꓣꓳ ꓮ ꓓꓯꓼ ꓐꓰ ꓬꓲ ꓪꓽ ꓟꓽ ꓠ ꓡꓳꓸ ꓟ ꓬꓲ ꓚꓰ ꓪꓴꓸ ꓕꓳ ꓢ ꓕꓱ ꓗꓪ ꓐꓳ ꓔ ꓟ ꓟꓸ ꓟꓲ ꓕꓱ ꓟ ꓔꓯ ꓡꓳꓸ ꓠꓬꓲ ꓢꓲ ꓠꓬꓲ ꓣꓳ ꓐꓴ ꓓꓵꓽ ꓙꓽ ꓖꓪꓽ ꓠꓬꓲ ꓠꓹ ꓟ ꓬꓰ ꓕꓯ ꓬꓲ ꓪꓴꓸ ꓕꓲ ꓕꓳ ꓗꓪ ꓠꓬ ꓮꓸ ꓫꓵ ꓔꓯ ꓡꓳꓸ ꓟꓳ ꓓ꓿ ꓞꓳ ꓤ ꓢꓯꓼ ꓕꓵꓼˍ ꓟ ꓥ ꓠꓬ ꓞꓳ ꓤ ꓝꓴ ꓬꓲ ꓗꓪ ꓐꓰ ꓣꓱꓽ ꓬꓰˍ ꓟ ꓣꓱꓽ ꓟꓽ ꓬꓰˍ ꓟ ꓙ ꓖꓴ ꓔꓯ ꓡꓳꓸ ꓟꓳ ꓓ ꓡꓳ꓿ ꓖꓳ ꓠꓬꓲ ꓪꓴ-ꓢ ꓕꓽ ꓜꓽ ꓐꓯ ꓐꓯ ꓟ ꓟꓽ ꓠ ꓡꓳꓸ ꓟ ꓔꓯ ꓟꓲꓽ ꓐꓲ ꓘꓶꓽ ꓔꓯ ꓣꓱꓽ ꓬꓰ ꓗꓷ ꓗꓸ ꓠꓯ ꓬꓲ ꓪꓽ ꓝꓴꓲ ꓓꓵꓽ ꓡ ꓕꓯ ꓠꓬ ꓞꓳ ꓤ ꓗꓳ ꓡꓳ ꓗꓪ ꓣꓳ ꓝꓴꓲ ꓜꓳ ꓡ ꓕꓯ ꓠꓬ ꓓ-ꓪꓴ ꓬꓲ ꓪꓽ ꓮꓸ ꓫꓵ ꓬꓰ ꓐꓯ ꓟ ꓔꓯ ꓣꓳ ꓐꓳ ꓡꓳꓸ ꓠꓬꓲ ꓕꓯ ꓠꓬ ꓬꓲ ꓪꓴꓸ ꓢꓴ ꓔꓯ ꓟꓸ ꓟꓲ ꓝꓲ ꓗꓪ ꓣꓳ ꓵ ꓗꓷ ꓟ ꓐꓰ ꓕꓲ ꓡꓰ ꓛꓰꓹ ꓑꓬ ꓟ ꓬꓲ ꓪꓽ ꓣꓱꓽ ꓬꓰ ꓡꓳ꓿ ꓢꓲ ꓜꓲ ꓗꓳ ꓡꓳ ꓗꓪ ꓬꓲ ꓧꓳꓽ ꓧꓪ ꓪꓴ-ꓢ ꓬꓲ ꓒꓬꓱꓼ ꓟꓬ ꓔꓯ ꓐꓰ ꓑꓬ ꓠꓬꓹ ꓬꓰ ꓡꓳ꓿ ꓬꓲ ꓒꓬꓱꓼ ꓟꓬ ꓟꓸ ꓟꓽ ꓑꓶꓸ ꓡꓳꓸ ꓠꓬꓲ ꓟꓽ ꓑꓶꓸ ꓪꓴ-ꓢ ꓒꓬꓱꓼ ꓟꓬ ꓔꓯ ꓡꓳꓸ ꓠꓬꓲ ꓟꓽ ꓑꓶꓸ꓿ ꓕꓱ ꓟ ꓠꓬ ꓮꓸ ꓫꓵ ꓑꓶꓸ ꓓꓴ ꓥ ꓝꓴꓲ ꓑꓶꓸ ꓓꓴ ꓥ ꓡꓳ꓿ ꓬꓲ ꓪꓽ ꓬꓲ ꓪꓴꓸ ꓬꓲ ꓗꓪ ꓟ ꓠꓬ ꓮꓸ ꓫꓵ ꓥ ꓪꓴ-ꓢ ꓠꓬ ꓥꓪ ꓠꓴꓽ ꓑꓬ ꓔꓯ ꓠꓬ ꓟꓽ ꓟꓳꓻ ꓒꓲ ꓐꓯ ꓢꓲ ꓠꓬꓲ ꓑꓬ ꓠꓹ ꓟ ꓐꓱ ꓬꓲ ꓪꓽ ꓢꓯꓼ ꓕꓵꓼ ꓡꓳ꓿ ꓠꓬꓲ ꓟꓸ ꓕꓲ ꓟ ꓟ ꓗꓪ ꓠꓬ ꓞꓳ ꓤ ꓗꓪ ꓐꓰ ꓢꓯꓼ ꓕꓵꓼ ꓢꓲ ꓠꓬꓲ ꓣꓱꓽ ꓬꓰ ꓟ ꓠꓬ ꓮꓸ ꓫꓵ ꓬꓰ ꓐꓯ ꓠꓬ ꓝꓴꓲ ꓓꓲ ꓡꓯꓽ ꓘꓳ ꓟ ꓣꓳ ꓢꓲ ꓫꓬ ꓕꓳ ꓗꓪ ꓡꓳꓸ ꓠꓬꓲ ꓕꓯ ꓠꓬ ꓮꓸ ꓫꓵ ꓔꓯ ꓡꓳꓸ ꓠꓬꓲ ꓪ ꓔꓯ ꓐꓯ ꓠꓬ ꓥꓪ ꓐꓰ ꓕꓲ ꓪꓽ ꓑꓬ ꓠꓹ ꓟ ꓠꓴ ꓡꓰ ꓥꓪ ꓔꓯ ꓖꓶ ꓡ ꓟ ꓤ ꓟꓶ ꓤ ꓡꓰ ꓖꓶ ꓡ ꓠꓬꓲ ꓜꓽ ꓪ ꓡꓰꓳ ꓐꓯ ꓢꓲ ꓠꓬꓲ ꓮ ꓓꓯ ꓐꓰ ꓐꓯ ꓔ ꓐꓯ ꓡꓳ꓿ ꓪꓴ-ꓢ ꓠꓴ ꓡꓰ ꓖꓶ ꓥꓪ ꓐꓰ ꓕꓲ ꓪꓽ ꓔꓯ ꓠꓹ ꓟ ꓖꓶ ꓔ ꓟ ꓤ ꓟꓶ ꓤ ꓡꓰ ꓖꓶ ꓡ ꓟ ꓑꓶꓸ ꓓꓴ ꓤ ꓟꓶ ꓤ ꓥ ꓟꓲ ꓮꓸ ꓫꓵ ꓐꓯ ꓩꓴ ꓡꓰ ꓥꓪ ꓔꓯ ꓟꓸ ꓒꓬꓽ ꓡ ꓠꓬꓲ ꓗꓳ ꓠꓬ ꓕꓱ ꓟ ꓮꓽ ꓙꓵ ꓔꓯ ꓡꓳꓸ ꓠꓬꓲ ꓔꓯ ꓮꓸ ꓫꓵ ꓔꓯ ꓡꓳꓸ ꓟꓳ ꓓ ꓐꓯ ꓠꓬ ꓚꓲ ꓛꓬ ꓝꓴꓲ ꓔꓯ ꓣꓱꓽ ꓟ ꓟꓽ ꓜꓳ ꓜꓳ ꓐꓰ ꓥꓪ ꓠꓬ ꓥꓪ ꓗꓪ ꓐꓰ ꓟꓽ ꓥ ꓕꓱ ꓟ ꓠꓬ ꓬꓲ ꓑꓶꓸ ꓓꓴ ꓐꓯ ꓢꓲ ꓠꓬꓲ ꓢꓴ ꓔꓯ ꓝꓴꓲ ꓓꓲ ꓟ ꓓꓵꓽ ꓡ ꓡꓳ꓿ ꓟꓲ ꓠꓯ ꓕꓱ ꓟ ꓗꓪ ꓢ ꓕꓳ ꓕꓲ ꓕꓳ ꓗꓪ ꓠꓬ ꓬꓲ ꓪꓽ ꓮꓸ ꓫꓵ ꓣꓱꓽ ꓬꓰ ꓐꓯ ꓠꓬ ꓚꓲ ꓛꓬ ꓝꓴꓲ ꓔꓯ ꓑꓲꓸ ꓠꓹ ꓟ ꓐꓱ ꓢꓯꓼ ꓕꓵꓼ ꓡꓳ꓿ ꓮꓽ ꓢꓴ ꓔꓯ ꓬꓲ ꓪꓽ ꓒꓬꓱꓼ ꓟꓬ ꓪꓴ-ꓢ ꓒꓬꓱꓼ ꓟꓬ ꓗꓪ ꓐꓰ ꓑꓬ ꓠꓹ ꓟ ꓐꓱ ꓢꓯꓼ ꓕꓵꓼ ꓡꓳ꓿ ꓗꓳ ꓡꓱ ꓥ ꓟꓲ ꓪꓴ-ꓢ ꓠꓬ ꓮꓽ ꓙꓵ ꓡꓳꓸ ꓟꓳ ꓡꓳ꓿ ꓗꓳ ꓗꓸ ꓠꓯ ꓮꓸ ꓫꓵ ꓥ ꓝꓴꓲ ꓓꓲ ꓡꓯꓽ ꓘꓳ ꓡꓳ꓿ ꓕꓱ ꓟ ꓑꓶꓸ ꓓꓴ ꓕꓱ ꓟ ꓑꓶꓸ ꓓꓴ ꓝꓴꓲ ꓓꓲ ꓡꓯꓽ ꓘꓳ ꓡꓳ꓿ ꓢ ꓟ ꓕꓲ ꓟ ꓟ ꓗꓪ ꓠꓬ ꓬꓲ ꓪꓽ ꓮꓸ ꓫꓵ ꓔꓯ ꓣꓱꓽ ꓬꓰ ꓡꓳ ꓐꓯ ꓠꓬ ꓬꓲ ꓪꓽ ꓮ ꓡꓲ ꓠꓬ ꓮ ꓡꓲ ꓬꓲ ꓢꓯꓼ ꓕꓵꓼ ꓗꓪ ꓠꓬ ꓮ ꓡꓲ ꓢꓯꓼ ꓕꓵꓼ ꓢꓲ ꓠꓬꓲ ꓚꓲ ꓑꓶ ꓕꓲ ꓟ ꓫꓬ ꓢꓲ ꓠꓬꓲ ꓬꓲ ꓪꓽ ꓢ ꓔꓳ ꓓꓴ ꓔꓯ ꓬꓲ ꓪꓽ ꓠꓬ ꓑꓲꓸ ꓠꓹ ꓟ ꓐꓱ ꓬꓲ ꓪꓽ ꓝꓴꓲ ꓔꓯ ꓑꓲꓸ ꓠꓹ ꓟ ꓐꓱ ꓢꓯꓼ ꓕꓵꓼ ꓟ ꓔꓯ ꓣꓳ ꓐꓴ ꓡꓳꓸ ꓟꓳ ꓓ ꓟ ꓥ ꓡꓳ꓿ ꓣꓳ ꓟꓸ ꓒ ꓟꓸ ꓒ ꓟꓸ ꓟ ꓐꓴ ꓕꓲ ꓐꓱ ꓠꓬ ꓟꓸ ꓟꓲ ꓘꓶꓸ ꓚ ꓗꓪ ꓥ ꓕꓱ ꓟ ꓠꓬ ꓘꓶꓽ ꓢꓲꓽ ꓒꓬꓽ ꓐꓰ ꓑꓲꓸ ꓔ ꓟ ꓠꓬ ꓮ ꓡꓲ ꓐꓯ ꓢꓲ ꓠꓬ ꓮ ꓓꓯ ꓬꓲ ꓪꓽ ꓐꓴ ꓐꓱ ꓐꓲ ꓜꓲ ꓡꓰ ꓠꓹ ꓢꓲ ꓑꓲꓸ ꓟꓽ ꓐ ꓡ꓿ ꓬꓲ ꓪꓽ ꓫꓬꓹ ꓔ ꓟ ꓠꓬ ꓐꓲ ꓛꓱꓽ ꓡꓲ ꓟꓽ ꓥ ꓮꓸ ꓫꓵ ꓥ ꓐꓯ ꓚꓲ ꓑꓶ ꓡꓰ ꓥ ꓟ ꓑꓶꓸ ꓓꓴ ꓮ ꓔꓲꓸ ꓤ ꓢ ꓔꓳ ꓓꓴ ꓗꓪ ꓬꓲ ꓪꓽ ꓟꓽ ꓟꓳꓻ ꓠꓹ ꓟ ꓐꓱ ꓑꓲꓸ ꓔ ꓐ ꓡ ꓠꓹ ꓟ ꓐꓱ ꓕꓱ ꓡꓱ ꓢꓯꓼ ꓕꓵꓼ ꓥ꓿ ꓟꓸ ꓒ ꓟꓸ ꓒ ꓓꓽ ꓟ ꓐꓴ ꓠꓬ ꓮꓸ ꓫꓵ ꓟꓸ ꓟꓲ ꓚ ꓗꓪ ꓢꓲ ꓒꓬꓽ ꓥ ꓟ ꓑꓶꓸ ꓓꓴ ꓘꓶꓽ ꓢꓲ ꓒꓬꓽ ꓕꓱ ꓟ ꓟꓶ ꓞꓹ ꓞꓹ ꓡ ꓕꓯ ꓜꓴ ꓡꓰ ꓗꓳ ꓜꓴ ꓡ ꓕꓯ ꓠꓬ ꓬꓲ ꓪꓽ ꓢ ꓔꓳ ꓓꓴ ꓔꓯ ꓑꓲꓸ ꓔ ꓟꓽ ꓐ ꓡ꓿ ꓕꓱ ꓟ ꓠꓬ ꓮꓸ ꓫꓵ ꓔꓯ ꓟꓸ ꓖꓶ ꓐꓯ ꓠꓬ ꓞꓳ ꓤ ꓬꓲ ꓪꓽ ꓜꓽ ꓗꓴꓸ ꓠꓲꓹ ꓢꓲ ꓠꓲ ꓗꓪ ꓐꓰ ꓬꓲ ꓪꓽ ꓮ ꓡꓲ ꓡꓯꓼ ꓞꓲ ꓠꓬ ꓮ ꓡꓲ ꓬꓲ ꓪꓽ ꓣꓱꓽ ꓬꓰˍ ꓟ ꓕꓱ ꓟꓬ ꓜꓲꓽ ꓔꓯ ꓡꓳꓸ ꓠꓬꓲ ꓪꓴ-ꓢ ꓕꓲ ꓟꓬ ꓗꓪ ꓐꓰ ꓑꓬ ꓠꓹ ꓟ ꓢꓯꓼ ꓕꓵꓼˍ ꓟ ꓕꓲ ꓣꓳ ꓞꓳ ꓕꓲ ꓣꓳ ꓝꓴꓲ ꓓꓰꓽ ꓡꓯꓽ ꓘꓳˍ ꓟ ꓥ ꓠꓬ ꓚꓲ ꓛꓬ ꓢꓯꓼ ꓕꓵꓼˍ ꓟ ꓗꓪ ꓐꓰ ꓚꓲ ꓛꓬ ꓝꓴꓲ ꓔꓯ ꓑꓲꓸ ꓠꓹ ꓟ ꓚꓲ ꓛꓬ ꓢꓸ ꓔꓳ ꓓꓴ ꓔꓯ ꓑꓲꓸ ꓠꓹ ꓟ ꓬꓲ ꓪꓽ ꓣꓱꓽ ꓬꓰˍ ꓟ ꓮꓽ ꓙꓵ ꓠꓬ ꓪꓴ-ꓢ ꓟꓲꓽ ꓙꓬ ꓗꓪ ꓮꓸ ꓫꓵ ꓣꓱꓽ ꓬꓯꓼ ꓓꓴ ꓟꓽ ꓙꓳ꓿ ꓬꓲ ꓪꓽ ꓝꓴꓲ ꓔꓯ ꓑꓲꓸ ꓔ ꓟꓽ ꓐ ꓡ꓾ ꓬꓲ ꓪꓽ ꓛ ꓖꓴ ꓥꓳꓽ ꓖꓶ ꓔꓯ ꓑꓲꓸ ꓔ ꓟꓽ ꓐ ꓡ ꓐꓯˍ ꓟ ꓔꓯ ꓬꓲ ꓪꓴꓸ ꓗꓪ ꓕꓲ ꓕꓳ ꓗꓪ ꓡꓳꓸ ꓟꓳˍ ꓓ ꓡꓳ꓿ ꓣꓳ ꓝꓮꓲ ꓢꓲ ꓠꓬꓲ ꓟꓸ ꓟꓲ ꓔꓯ ꓡꓳꓸ ꓠꓬꓲ ꓖꓶ ꓕꓯ ꓠꓬ ꓪꓴ-ꓢ ꓠꓬ ꓮ ꓟꓶ ꓢꓲ ꓠꓬꓲ ꓝꓴꓲ ꓬꓰ ꓢꓲ ꓠꓬꓲ ꓬꓲ ꓐꓯ ꓘꓶ ꓟꓽ ꓠ ꓡꓳꓸ ꓢꓲ ꓠꓬꓲ ꓝꓴꓲ ꓬꓰ ꓗꓸ ꓠꓯꓸ ꓕꓯ ꓥ ꓐꓰ ꓬꓲ ꓟꓲꓽ ꓙꓬ ꓗꓪ ꓡꓻˍ ꓟ ꓟꓽ ꓥ ꓥ ꓐꓰ ꓑꓬ ꓠꓬꓹ ꓔꓬ ꓟ ꓚꓲ ꓛꓬ ꓓꓻ ꓚꓲ ꓛꓬ ꓪꓽ ꓪꓴꓽ ꓘꓳꓹ ꓢꓲ ꓠꓬꓲ ꓔꓬ ꓟ ꓞꓳ ꓤ ꓠꓬꓲ ꓣꓳ ꓔꓯ ꓥ ꓟꓲ ꓪꓴ-ꓢ ꓠꓬ ꓮꓸ ꓫꓵ ꓬꓰ ꓖꓶˍ ꓬꓲ ꓠꓬ ꓮꓽ ꓓꓯꓼ ꓐꓰ ꓬꓲ ꓤ ꓟꓶ ꓐꓱ ꓧꓪꓽ ꓙꓲ ꓐꓱ ꓛꓵꓽ ꓫꓬꓹ ꓖꓶˍ ꓡꓳ ꓐꓯˍ ꓟ ꓔꓯ ꓣꓳ ꓐꓴ ꓟꓸ ꓟꓲ ꓝꓲꓸ ꓗꓪ ꓐꓰ ꓕꓱ ꓡꓱ ꓡꓳꓸ ꓟꓳꓻ ꓕꓯ ꓠꓬ ꓕꓱ ꓟ ꓔꓯ ꓮꓸ ꓫꓵ ꓔꓯ ꓟꓸ ꓖꓶ ꓠꓲꓹ ꓫꓵˍ ꓢꓲꓽ ꓫꓸ ꓕꓳ ꓕꓲ ꓑꓶꓽ ꓡꓱꓸ ꓠꓬ ꓬꓲ ꓔꓶ ꓙꓱꓽ ꓠꓬ ꓮꓸ ꓫꓵ ꓥ ꓐꓯ ꓠꓬ ꓪꓴ-ꓢ ꓠꓬ ꓠꓵꓻ ꓠꓲꓹ ꓥ ꓟ ꓬꓲ ꓚꓰ ꓪꓴꓸ ꓕꓳ ꓕꓲ ꓕꓱ ꓠꓬꓲ ꓕꓱ ꓪꓴ-ꓢ ꓚꓬꓹ ꓟ ꓪꓴ-ꓢ ꓠꓬ ꓮꓽ ꓘꓶꓸ ꓐꓰ ꓙꓲˍ ꓟ ꓠꓬꓲ ꓖꓴ ꓗꓪ ꓮ ꓓꓯꓼ ꓐꓰ ꓬꓲ ꓪꓽ ꓔꓯ ꓔꓯ ꓝꓲˍ ꓟ ꓢ ꓕꓱ ꓕꓲ ꓕꓱ ꓗꓪ ꓝꓴꓲ ꓬꓰˍ ꓡꓳ꓿ ꓝꓴꓲ ꓟꓲ ꓠꓯ ꓗꓪ ꓬꓲ ꓪꓴꓸ ꓓꓵꓽ ꓡ ꓡꓳ꓿ ꓖꓳ ꓡꓱ ꓥ ꓟꓲ ꓬꓲ ꓪꓴꓸ ꓬꓰ ꓟ ꓗꓪ ꓥ ꓟꓲ ꓪꓴ-ꓢ ꓠꓬ ꓮꓸ ꓫꓵ ꓔꓯ ꓡꓳꓸ ꓟꓳˍ ꓓ ꓪꓴ-ꓢ ꓠꓬ ꓞꓳ ꓤ ꓐꓴ ꓔꓯ ꓥ ꓠꓬ ꓢꓴ ꓔꓯ ꓩꓴ ꓔꓯ ꓙꓱꓽˍ ꓟ ꓙꓱꓽ ꓘꓶꓽ ꓖꓶ ꓕꓯ ꓠꓬ ꓮ ꓡꓲ ꓘꓶꓸ ꓞꓲ ꓬꓲ ꓬꓲ ꓪꓽ ꓝꓴꓲ ꓙꓳˍ ꓟ ꓑꓶꓸ ꓓꓴ ꓙꓱꓽ ꓘꓶꓽ ꓖꓶ ꓕꓯ ꓥ ꓟꓲ ꓗꓸ ꓠꓯꓸ ꓗꓪ ꓮꓸ ꓫꓵ ꓖꓼ ꓡ ꓐꓯ ꓠꓬ ꓪꓴ-ꓢ ꓬꓲ ꓫꓱꓸ ꓤ ꓙꓽ ꓗꓪ ꓟ ꓖꓼ ꓡ ꓡꓳ꓿ ꓮ ꓓꓯꓼ ꓐꓰ ꓬꓲ ꓪꓽ ꓮ ꓓꓯꓼ ꓐꓰ ꓬꓲ ꓤ ꓟꓶ ꓗꓪ ꓐꓰ ꓓꓰꓽˍ ꓟ ꓑꓶꓸ ꓓꓴ ꓪꓴ-ꓢ ꓡꓰ ꓖꓶˍ ꓟ ꓟꓽ ꓥ꓿ ꓟꓸ ꓟꓲ ꓝꓲ ꓔꓯ ꓡꓳꓸ ꓠꓬꓲ ꓕꓯ ꓠꓬ ꓢ ꓕꓱ ꓠꓬꓲ ꓝꓲ ꓕꓲ ꓝꓲ ꓗꓪ ꓐꓳ ꓔ ꓡꓳ꓿ ꓬꓲ ꓧꓳꓽ ꓧꓪ ꓬꓲ ꓚꓲ ꓛꓬ ꓗꓪ ꓐꓰ ꓮ ꓓꓯꓼ ꓐꓰ ꓬꓲ ꓤ ꓟꓶ ꓐꓱ ꓧꓪꓽ ꓙꓲ ꓐꓱ ꓛꓵꓽ ꓫꓬꓹ ꓖꓶˍ ꓡꓳ꓿ ꓮ ꓢꓳ ꓕꓯ ꓟ ꓡꓰ ꓐꓰ ꓬꓲ ꓪꓽ ꓫꓬꓹ ꓔ ꓟ ꓡꓰ ꓐꓰ ꓚꓲ ꓑꓶꓽ ꓡꓰ ꓐꓰ ꓧꓪꓽ ꓖꓳ ꓓꓱ ꓕꓲ ꓐꓱ ꓮ ꓔꓯ ꓡꓰ ꓑꓲꓸ ꓖꓶ ꓐ ꓡ ꓟ ꓟꓽ ꓥ꓿ ꓮ ꓟꓶ ꓟ ꓠꓬ ꓮꓸ ꓫꓵ ꓥ ꓣꓳ ꓐꓱ ꓛꓵꓽ ꓫꓬꓹ ꓖꓶ ꓢꓲ ꓠꓬꓲ ꓬꓲ ꓪꓽ ꓔꓯ ꓖꓶ ꓖꓪ ꓡꓳ ꓐꓰ ꓖꓪ ꓖꓶˍ ꓡꓳ ꓐꓯ ꓢꓲ ꓠꓬꓲ ꓢꓲꓽ ꓫꓬ ꓕꓳ ꓗꓪ ꓐꓳ ꓔ ꓡꓳ꓿ ꓪꓴ-ꓢ ꓬꓲ ꓫꓱꓸ ꓤ ꓙꓽ ꓗꓳ ꓠꓲꓹ ꓠꓵ ꓠꓲꓹ ꓠꓬ ꓝꓴꓲ ꓬꓰ ꓗꓷ ꓕꓯ ꓥ ꓡꓰ ꓠꓽ ꓚꓳ ꓠꓹ ꓟ ꓐꓱ ꓬꓲ ꓮ ꓕꓯ ꓥ ꓟꓲ ꓢꓯꓼ ꓕꓵꓼˍ ꓟ ꓔꓯ ꓢꓲꓽ ꓫꓬ ꓕꓳ ꓗꓪ ꓐꓰ ꓣꓳ ꓔꓯ ꓢꓲ ꓔꓲ ꓢꓲ ꓡꓲ ꓝꓲˍ ꓟ ꓥ ꓡꓳ꓿ ꓪꓴ-ꓢ ꓬꓲ ꓪꓽ ꓔꓯ ꓐꓱ ꓛꓵꓽ ꓫꓬꓹ ꓖꓶˍ ꓟ ꓠꓬ ꓮ ꓓꓯꓼ ꓐꓰ ꓬꓲ ꓪꓽ ꓓꓰꓽˍ ꓟ ꓑꓶꓸ ꓓꓴ ꓟꓽ ꓥ꓿ ꓬꓲ ꓪꓴꓸ ꓔꓴ ꓢꓴ ꓠꓬ ꓪꓴ-ꓢ ꓥ ꓡꓳ꓿ ꓬꓲ ꓓꓻ ꓬꓲ ꓬꓲ ꓖꓶ ꓠꓲꓹ ꓫꓵˍ ꓟ ꓑꓶꓸ ꓓꓴ ꓬꓲ ꓗꓪ ꓐꓰ ꓪꓴꓸ ꓔꓴ ꓢꓲ ꓠꓬꓲ ꓬꓲ ꓚꓴ ꓬꓲ ꓗꓪ ꓐꓰ ꓬꓲ ꓪꓽ ꓠꓬꓲˍ ꓟ ꓗꓪ ꓐꓰ ꓣꓱꓽ ꓬꓰˍ ꓟ ꓕꓱ ꓟ ꓠꓬ ꓪꓴ-ꓢ ꓣꓱꓽ ꓛꓰꓽ ꓐꓯˍ ꓟ ꓕꓱ ꓟ ꓟ ꓔꓯ ꓣꓳ ꓬꓲ ꓪꓴꓸ ꓗꓪ ꓐꓰ ꓡꓳꓸ ꓟꓳˍ ꓓ ꓡꓳ꓿ ꓖꓳ ꓡꓱ ꓥ ꓟꓲ ꓠꓬꓲꓸ ꓠꓬꓲ ꓪꓴ-ꓢ ꓡꓰ ꓣꓱꓽ ꓬꓰ ꓖꓶˍ ꓟ ꓔꓯ ꓡꓳꓸ ꓠꓬꓲ ꓕꓯ ꓠꓬ ꓮꓸ ꓫꓵ ꓔꓯ ꓫꓬꓹ ꓖꓶˍ ꓐꓰ ꓠꓬ ꓧꓪꓽ ꓙꓲ ꓐꓱ ꓛꓵꓽ ꓐꓰ ꓕꓱ ꓡꓱ ꓐꓰ ꓐꓳ ꓔ꓿ ꓧꓪꓽ ꓙꓲ ꓐꓱ ꓛꓵꓽ ꓐꓰ ꓐꓯ ꓔ ꓟ ꓑꓶꓸ ꓓꓴ ꓕꓱ ꓟ ꓠꓬ ꓮꓸ ꓫꓵ ꓥ ꓐꓰ ꓠꓬ ꓢꓯꓼ ꓟꓬ ꓕꓲ ꓟ ꓖꓶ ꓠ ꓗꓹ ꓡꓳ꓿ ꓪꓴ-ꓢ ꓬꓲ ꓪꓴꓸ ꓬꓲ ꓪꓽ ꓐꓱ ꓶ ꓣꓱꓽ ꓬꓰ ꓖꓶˍ ꓟ ꓟꓲꓽ ꓐꓬꓱꓼ ꓘꓶꓽ ꓕꓱ ꓟ ꓗꓪ ꓠꓬ ꓫꓵꓽ ꓧꓪ ꓟ ꓚ ꓡꓳ꓿ ꓮꓸ ꓫꓵ ꓑꓶꓸ ꓓꓴ ꓥ ꓐꓲ ꓛꓱꓽ ꓕꓱ ꓟ ꓟꓶ ꓠꓹ ꓟ ꓐꓱ ꓙꓱꓽ ꓤ ꓢꓯꓼ ꓟꓬ ꓔꓯ ꓫꓵꓼ ꓠ ꓗꓹ ꓡꓳ꓿ ꓕꓱ ꓟ ꓠꓬ ꓮꓸ ꓫꓵ ꓥ ꓐꓯ ꓠꓬ ꓝꓴꓲ ꓬꓰ ꓗꓷ ꓟ ꓮ ꓓꓯ ꓐꓰ ꓬꓲ ꓪꓽ ꓐꓱ ꓶ ꓝꓴꓲ ꓟꓽ ꓜꓳ ꓟ ꓙꓱꓽ ꓤ ꓢꓯꓼ ꓟꓬ ꓖꓶ ꓪ ꓡꓳ꓿ ꓕꓱ ꓟ ꓠꓬ ꓢꓲꓽ ꓫꓬ ꓕꓳ ꓗꓪ ꓓ-ꓪꓴ ꓡꓳꓸ ꓟꓳˍ ꓓ ꓟ ꓢꓯꓼ ꓟꓬ ꓢꓰꓼ ꓟ ꓙ ꓖꓴ ꓥ ꓡꓳ꓿ ꓝꓴꓲ ꓟꓽ ꓜꓳ ꓟ ꓙꓱꓽ ꓤ ꓕꓱ ꓟ ꓠꓬ ꓝꓴꓲ ꓜꓳ ꓢꓴ ꓐꓴ ꓐꓱ ꓶ ꓔꓲ ꓓꓴ ꓒꓬꓱꓼ ꓡ ꓢꓲ ꓠꓬꓲ ꓬꓲ ꓪꓽ ꓐꓱ ꓶ ꓣꓱꓽ ꓬꓰ ꓖꓶˍ ꓡꓳ꓿ ꓖꓳ ꓗꓸ ꓠꓯꓸ ꓕꓯ ꓠꓬ ꓣꓳ ꓘꓶꓽ ꓫꓵꓽ ꓡꓱ ꓗꓪ ꓬꓲ-ꓢꓷ-ꓡꓰ ꓡ ꓞꓳ ꓐꓴ ꓚ ꓟꓲ ꓗꓪ ꓡꓳꓸ ꓠꓬꓲ ꓕꓯ ꓠꓬ ꓡꓯꓼ ꓫꓴ ꓥ ꓟꓲ ꓪꓴ-ꓢ ꓠꓬ ꓞꓳ ꓤ ꓝꓴꓲ ꓔꓯ ꓖꓼ ꓗꓷ ꓟꓶ ꓠꓹ ꓟ ꓐꓱ ꓕꓱ ꓡꓱ ꓐꓰ ꓔꓲ ꓓꓴ ꓔꓲ ꓟ ꓡꓲ ꓒꓲ ꓕꓲ ꓟ ꓡꓯꓼ ꓫꓴ ꓚ ꓢꓲ ꓠꓬꓲ ꓪꓴꓸ ꓔꓴ ꓡ ꓟ ꓔꓯ ꓡꓳꓸ ꓟꓳˍ ꓓ ꓟ ꓥꓳ꓿ ꓝꓴꓲ ꓜꓳ ꓢꓴ ꓐꓴ ꓐꓱ ꓝꓴꓲ ꓟꓽ ꓜꓳ ꓟ ꓙꓱꓽ ꓤ ꓕꓲ ꓟ ꓠꓬ ꓫꓵꓻ ꓙ ꓠ ꓗꓹ ꓟ ꓫꓵꓻ ꓧꓳꓸ ꓠ ꓗꓹ ꓟ ꓕꓲ ꓟ ꓠꓬ ꓢꓲ ꓒꓽ ꓬꓰ-ꓢꓴ ꓕꓲ ꓟ ꓔꓯ ꓖꓴ ꓔ ꓟ ꓥ ꓡꓳ꓿ ꓞꓳ ꓤ ꓐꓴ ꓟꓽ ꓠ ꓡꓳꓸ ꓟ ꓗꓪ ꓐꓰ ꓞꓳ ꓤ ꓐꓴ ꓝꓴꓲ ꓘꓴ ꓠꓯꓸ ꓗꓪ ꓐꓰ ꓚꓲ ꓛꓬ ꓓ ꓚꓲ ꓛꓬ ꓮ ꓡꓲ ꓢꓯꓼ ꓕꓵꓼ ꓢꓲ ꓠꓬꓲ ꓥ ꓟꓲ ꓟꓶ ꓟꓽ ꓓ ꓟ ꓗꓪ ꓝꓴꓲ ꓟꓽ ꓜꓳ ꓟ ꓝꓴꓲ ꓕꓲ ꓔꓬ ꓟꓲ ꓟꓽ ꓢꓲ ꓟ ꓢꓲ ꓒꓽ ꓬꓰ-ꓢꓴ ꓠꓬ ꓣꓳ ꓔꓯ ꓣꓳ ꓐꓱ ꓶ ꓫꓵꓻ ꓙ ꓡꓳ꓿ ꓣꓳ ꓐꓱ ꓶ ꓚꓳ ꓙ ꓡꓳ ꓐꓯ ꓟ ꓔꓯ ꓖꓴ ꓔ ꓖꓶ ꓟ ꓥ ꓡꓳ꓿ ꓣꓳ ꓦꓲ-ꓐꓴ-ꓣꓴ ꓕꓳ 9 ꓕꓱ 22 ꓝꓲ ꓗꓪ ꓫꓵꓽ ꓬꓰ ꓟ ꓗꓪ ꓐꓰ ꓟꓽ ꓥ ꓠꓬ ꓝꓴꓲ ꓖꓽ ꓖꓶ ꓟ ꓟꓽ ꓜꓳ ꓐꓰ ꓕꓱ ꓡꓱ ꓐꓰ ꓐꓳ ꓔ ꓟ ꓐꓰ ꓕꓲ ꓡꓰ ꓢꓲ ꓒꓽ ꓬꓰ-ꓢꓴ ꓠꓬꓲ ꓟꓲ ꓠꓯ ꓗꓪ ꓡ ꓟ ꓠꓬ ꓬꓲ ꓫꓵꓽ ꓧꓳ ꓢꓲ ꓠꓬꓲ ꓕꓱ ꓟ ꓠꓬ ꓬꓲ ꓢꓯꓼ ꓟꓬ ꓖꓶ ꓢꓲ ꓠꓬꓲ ꓝꓴꓲ ꓪꓽ ꓒꓵꓽ ꓔꓯ ꓖꓶ ꓟ ꓪꓴ-ꓢ ꓟꓲꓽ ꓙꓬ ꓗꓪ ꓪꓴ-ꓢ ꓠꓲꓹ ꓒꓴ ꓓ ꓟ ꓔꓲ ꓓꓴ ꓒꓬꓱꓼ ꓡ ꓟ ꓕꓱ ꓟ ꓔꓯ ꓐꓯ ꓔ ꓐ ꓖꓶ ꓟ ꓥ ꓡꓳ꓿ ꓣꓳ ꓦꓲ-ꓐꓴ-ꓣꓴ ꓕꓳ 2 ꓕꓱ 14 ꓝꓲ ꓗꓪ ꓡꓯꓼ ꓫꓵ ꓡꓳꓸ ꓠꓬꓲ ꓗꓷ ꓕꓯ ꓠꓬ ꓕꓱ ꓗꓪ ꓮꓸ ꓫꓵ ꓔꓯ ꓡꓳꓸ ꓟꓳ ꓓ ꓐꓯ ꓠꓬ ꓕꓱ ꓟ ꓠꓬ ꓫꓵꓻ ꓟ ꓗꓪ ꓐꓰ ꓫꓵꓻ ꓟ ꓔꓯ ꓙꓵꓽ ꓪ ꓠꓬꓲ ꓢꓴ ꓠꓲꓽ ꓪ ꓔꓲ ꓔꓯ ꓬꓲ ꓡꓰ ꓟꓶꓽ ꓬꓲ ꓝꓲ ꓠꓹ ꓟ ꓥ ꓡꓳ꓿ ꓮ ꓢꓳ ꓡꓰ ꓬꓲ ꓚꓰ ꓪꓴꓸ ꓕꓳ ꓗꓪ ꓙꓱꓽ ꓔ ꓟ ꓙꓱꓽ ꓘꓶꓽ ꓕꓱ ꓟ ꓠꓬ ꓮꓽ ꓙꓵ ꓠꓬ ꓐꓲ ꓜꓲꓼ ꓡꓰ ꓡꓳ꓿ ꓕꓱ ꓟ ꓠꓬ ꓢꓲ ꓒꓽ ꓬꓰ-ꓢꓴ ꓡꓯꓼ ꓐꓳ ꓔꓶꓸ ꓓꓴ ꓗꓪ ꓫꓵꓻ ꓙ ꓟ ꓐꓰ ꓬꓲ ꓫꓵꓽ ꓧꓳꓸ ꓖꓶ ꓟ ꓬꓲ ꓢꓯꓼ ꓟꓬ ꓖꓶ ꓟ ꓗꓪ ꓐꓰ ꓥ ꓡꓳ꓿ ꓢꓲ ꓒꓽ ꓬꓰ-ꓢꓴ ꓠꓬ ꓪꓴ-ꓢ ꓟꓲꓽ ꓙꓬ ꓗꓪ ꓠꓲꓹ ꓒꓴ ꓡꓰ ꓓꓻ ꓟ ꓕꓲ ꓟ ꓡꓰ ꓟ ꓔꓲ ꓓꓴ ꓥ ꓡꓳ꓿ ꓢꓲ ꓒꓽ ꓬꓰ-ꓢꓴ ꓬꓲ ꓫꓵꓽ ꓔꓯ ꓪꓽ ꓪꓴꓽ ꓘꓳˍ ꓟ ꓗꓪ ꓐꓰ ꓟꓽ ꓥ ꓠꓬ ꓠꓱꓸ ꓐꓯꓼ ꓗꓪ ꓐꓰ ꓪꓴ-ꓢ ꓔꓯ ꓠꓲꓹ ꓒꓴ ꓡꓰ ꓝꓲ ꓐ ꓡ ꓟ ꓮꓽ ꓢꓳ ꓔꓯ ꓪꓴ-ꓢ ꓐꓰ ꓗꓷ ꓶ ꓡꓰ ꓟ ꓪꓴ-ꓢ ꓐꓰ ꓙꓻ ꓡꓯꓽ ꓘꓳˍ ꓟ ꓗꓷ ꓶ ꓡꓰ ꓟ ꓗꓪ ꓐꓰ ꓣꓳ ꓔꓯ ꓪꓴ-ꓢ ꓙꓰ ꓠꓶꓽ ꓡꓰ ꓐ ꓡ ꓟ ꓕꓲ ꓫꓵꓽ ꓟꓲ ꓟꓽ ꓙꓳ꓿ ꓣꓳ ꓖꓳ ꓟ ꓑꓶꓸ ꓓꓴ ꓬꓲ-ꓢ-ꓬ ꓕꓳ ꓶ 61 ꓕꓱ 10 ꓝꓲ ꓗꓪ ꓠꓬ ꓬꓲ-ꓢ-ꓬ ꓡꓰ ꓮ ꓡꓲ ꓫꓵꓽ ꓐꓯ ꓔ ꓡꓳ ꓐꓯ ꓠꓬ ꓥꓪ ꓠꓬ ꓬꓲꓻ ꓧꓳꓽ ꓧꓪ ꓠꓯꓸꓼ ꓗꓪ ꓮꓽ ꓘꓶꓸ ꓗꓹ ꓛꓲˍ ꓡꓳ꓿ ꓥꓪ ꓠꓲꓹ ꓟ ꓠꓬ ꓥꓪ ꓪꓴ-ꓢ ꓠꓯꓸꓼ ꓗꓪ ꓗꓹ ꓛꓲ ꓡꓶꓽ ꓡꓰˍ ꓥꓳ꓿ ꓬꓲ ꓠꓬ ꓢꓯꓼ ꓟꓬ ꓝꓸ ꓟ ꓐꓴ ꓞꓶꓽ ꓡꓰ ꓥꓪ ꓔꓯ ꓖꓪꓽ ꓖꓶ ꓡꓺꓳ꓿ ꓙꓲ ꓫꓬꓹ ꓟ ꓐꓴ ꓞꓶꓽ ꓐꓽ ꓢ ꓡꓰ ꓥꓪ ꓔꓯ ꓪꓸ ꓖꓶ ꓡ ꓡꓳ꓿ ꓬꓲ ꓠꓬꓲ ꓣꓳ ꓕꓲ ꓠꓲꓹ ꓕꓲ ꓪꓽ ꓦ ꓢꓯꓼ ꓣꓴ ꓔꓯ ꓟ ꓬꓲ ꓕꓲ ꓟꓳꓼ ꓠꓬ ꓢꓯꓼ ꓟꓬ ꓚ ꓟ ꓐꓵ ꓞꓶ ꓕꓱ ꓟ ꓠꓬ ꓮ ꓡꓲ ꓫꓵ ꓐꓵ ꓞꓶ ꓥ ꓐꓯ꓿ ꓮ ꓢꓳ ꓔꓯ ꓮ ꓓꓯ ꓐꓰ ꓬꓲ ꓪꓽ ꓔꓯ ꓠꓬ ꓝꓴꓲ ꓟꓽ ꓙꓳ ꓟ ꓙꓱꓽ ꓤ ꓢꓯꓼ ꓟꓬ ꓖꓶ ꓢꓲ ꓠꓬꓲ ꓬꓲ ꓪꓽ ꓐꓱ ꓶ ꓐꓵ ꓞꓶ ꓫꓬꓹ ꓖꓶ ꓟ ꓐꓰ ꓕꓲ ꓡꓰ ꓠꓬꓲꓸ ꓠꓬꓲ ꓟꓲ ꓠꓯ ꓞꓳ ꓤ ꓐꓴ ꓥ ꓟꓲ ꓝꓴꓲ ꓘꓴ ꓠꓯꓸ ꓗꓪ ꓔꓬ ꓟ ꓚꓲ ꓛꓬ ꓢꓳ ꓚꓲ ꓛꓬ ꓚꓳ ꓟꓽ ꓐ ꓡ ꓟ ꓕꓲ ꓝꓲ ꓗꓪ ꓢꓯꓼ ꓟꓬ ꓚ ꓟ ꓐꓵ ꓞꓶ ꓕꓲ ꓟ ꓠꓬ ꓢꓲ ꓒꓽ ꓬꓰ-ꓢꓴ ꓙꓲ-ꓢꓴ ꓥ ꓡꓳ꓿ ꓣꓳ ꓝꓴꓲ ꓙꓳ ꓢꓴ ꓣꓳ ꓝꓴꓲ ꓗꓪ ꓐꓰ ꓣꓳ ꓚꓳ ꓟꓽ ꓐ ꓡ ꓟ ꓑꓳꓸ ꓓꓴ ꓝꓴꓲ ꓕꓲ ꓔꓬ ꓡꓰ ꓟꓲ ꓟꓽ ꓙꓳ ꓟ ꓝꓴꓲ ꓔꓯ ꓟꓽ ꓢꓲ ꓟ ꓢꓲ ꓒꓽ ꓬꓰ-ꓢꓴ ꓠꓬ ꓣꓳ ꓐꓱ ꓶ ꓪꓴ-ꓢ ꓡꓰ ꓙꓽ ꓖꓶ ꓖꓶ ꓡ ꓟ ꓢꓯꓼ ꓟꓬ ꓚ ꓟ ꓐꓵ ꓞꓶ ꓥ ꓡꓳ꓿ ꓕꓲ ꓟ ꓠꓬ ꓪꓴ-ꓢ ꓚꓴ ꓬꓲ ꓓꓽ ꓟ ꓥ ꓡꓳ꓿ ꓪꓴ-ꓢ ꓠꓱ ꓠꓲꓹ ꓗꓪ ꓐꓰ ꓥ ꓡꓳ꓿ ꓪꓴ-ꓢ ꓙꓽ ꓖꓶ ꓔ ꓟ ꓚꓴ ꓬꓲ ꓥ ꓟ ꓑꓳꓸ ꓓꓴ ꓢꓲ ꓒꓽ ꓬꓰ-ꓢꓴ ꓔꓯ ꓙꓲ ꓘꓳ ꓣꓴ ꓟ ꓗꓪ ꓐꓰ ꓡꓰ ꓣꓳ ꓠꓬ ꓢꓯꓼ ꓟꓬ ꓚ ꓟ ꓐꓵ ꓞꓶ ꓕꓲ ꓟ ꓔꓯ ꓗꓪ ꓪ ꓡꓰ ꓥꓳ꓿ ꓮ ꓓꓯ ꓐꓰ ꓬꓲ ꓪꓽ ꓬꓲ ꓪꓽ ꓢꓯꓼ ꓕꓵꓼ ꓟ ꓗꓪ ꓐꓰ ꓟꓽ ꓟꓶ ꓟꓶ ꓪꓴ-ꓢ ꓣꓱꓽ ꓛꓰ ꓗꓪ ꓐꓰ ꓖꓶ ꓡ ꓟ ꓧꓪꓽ ꓙꓰ ꓐꓵ ꓞꓶ ꓗꓪ ꓐꓰ ꓬꓲ ꓪꓽ ꓢꓸ ꓔꓳ ꓢꓸ ꓒꓯꓼ ꓗꓪ ꓐꓰ ꓚꓳ ꓗꓷ ꓟꓸ ꓟ ꓐꓰ ꓕꓲ ꓡꓰ ꓠꓬꓲꓸ ꓠꓬꓲ ꓣꓳ ꓪꓴ-ꓢ ꓟꓲꓽ ꓙ ꓗꓪ ꓐꓯ ꓟꓴ ꓘꓶꓽ ꓟ ꓗꓪ ꓐꓰ ꓡꓲ ꓗꓷ ꓟꓶ ꓠꓹ ꓟ ꓠꓬ ꓣꓳ ꓐꓱ ꓶ ꓪꓴ-ꓢ ꓡꓰ ꓙꓽ ꓖꓶ ꓔ ꓖꓶ ꓟ ꓮꓽ ꓘꓶꓸ ꓐꓰ ꓒꓵꓽ ꓟ ꓣꓳ ꓪꓴꓻ ꓟꓽ ꓐ ꓡ ꓟ ꓢꓯꓼ ꓕꓵꓼ ꓟꓽ ꓐ ꓡ ꓟ ꓣꓳ ꓢꓯꓼ ꓟꓬ ꓚ ꓟ ꓐꓵ ꓞꓶ ꓥ ꓟ ꓢꓲ ꓒꓽ ꓬꓰ-ꓢꓴ ꓔꓯ ꓖꓪ ꓔ ꓠꓹ ꓟ ꓮꓽ ꓘꓶꓸ ꓐꓰ ꓬꓰ ꓚꓬ ꓡꓳ꓿ ꓖꓳ ꓟ ꓑꓳꓸ ꓓꓴ ꓣꓳ ꓢꓴ ꓣꓴ ꓟ ꓣꓱꓽ ꓛꓰ ꓐꓯ ꓟ ꓠꓬ ꓬꓲ-ꓩꓴ-ꓢꓴ ꓔꓳ 2 ꓕꓱ 8 ꓝꓲ ꓗꓪ ꓐꓰ 9 ꓝꓲ ꓗꓪ ꓠꓬ 8 ꓝꓲ ꓗꓪ ꓕꓲ ꓡꓰ ꓐꓰ ꓐꓳ ꓔ ꓡꓳ꓿ ꓣꓱꓽ ꓛꓰ ꓗꓪ ꓐꓰ ꓙꓱ ꓠꓲꓹ ꓑꓶꓸ ꓓꓴ ꓠꓴ ꓪꓽ ꓢꓯꓼ ꓟꓬ ꓚ ꓟꓶ ꓗꓷ ꓟ ꓥ ꓡꓳ꓿ ꓕꓱ ꓟ ꓠꓽ ꓚꓲ ꓛꓬ ꓗꓪ ꓐꓰ ꓟꓽ ꓥ ꓪꓴ-ꓢ ꓡꓯꓼ ꓢꓴ ꓥ ꓡꓳ꓿ ꓮꓽ ꓟ ꓔꓯ ꓟꓲ ꓟꓽ ꓘꓶꓽ ꓘꓹ ꓝꓲ ꓠꓹ ꓟ ꓟꓬꓱꓽ ꓬꓰ ꓟ ꓗꓪ ꓐꓰ ꓟꓽ ꓥ ꓐꓰ ꓔꓲ ꓢꓲꓽ ꓢꓲ ꓡꓰ ꓐꓳ ꓔ ꓖꓶ ꓡꓳ꓿ ꓮ ꓓꓯ ꓐꓰ ꓬꓲ ꓪꓽ ꓖꓪ ꓠ ꓗꓹ ꓟ ꓧꓪꓽ ꓙꓰ ꓐꓵ ꓞꓶ ꓔꓯ ꓪꓴ-ꓢ ꓡꓰ ꓙꓽ ꓖꓶ ꓖꓶ ꓟ ꓐꓰ ꓕꓲ ꓡꓰ ꓕꓱ ꓟ ꓠꓬ ꓬꓲ ꓪꓽ ꓢꓯꓼ ꓕꓵꓼ ꓟ ꓗꓪ ꓐꓰ ꓬꓲ ꓪꓽ ꓪꓴ-ꓢ ꓔꓯ ꓓꓰꓽ ꓟ ꓗꓪ ꓐꓰ ꓟꓽ ꓥ꓾ ꓪꓴ-ꓢ ꓬꓲ ꓠꓱ ꓠꓲꓹ ꓗꓪ ꓐꓰ ꓪꓴ-ꓢ ꓙꓽ ꓖꓶ ꓡ ꓟ ꓝꓴꓲ ꓬꓲ ꓗꓪ ꓐꓰ ꓟꓶ ꓟ ꓥ ꓡꓳ꓿ ꓠꓬꓲꓸ ꓠꓬꓲ ꓣꓳ ꓕꓲ ꓞꓲꓼ ꓕꓲ ꓑ ꓟ ꓢꓯꓼ ꓟꓬ ꓟꓶ ꓟ ꓕꓲ ꓟ ꓥ ꓟꓲ ꓣꓳ ꓢꓯꓼ ꓕꓵꓼ ꓢꓲ ꓠꓬꓲ ꓣꓳ ꓙꓲ ꓟ ꓟꓲ ꓐꓬꓱꓼ ꓘꓶꓽ ꓬꓰ ꓟ ꓗꓪ ꓐꓰ ꓟꓽ ꓥ꓾ ꓠꓱ ꓬꓰ ꓟ ꓗꓪ ꓐꓰ ꓟꓽ ꓥ ꓐꓰ ꓢꓲꓽ ꓫꓬ ꓕꓳ ꓗꓪ ꓔꓲ ꓢꓲꓽ ꓢꓲ ꓡꓰ ꓐꓳ ꓔ ꓖꓶ ꓡꓳ꓿ ꓕꓱ ꓟ ꓠꓬ ꓣꓱꓽ ꓛꓰ ꓗꓪ ꓐꓰ ꓙꓱ ꓠꓲꓹ ꓑꓶꓸ ꓓꓴ ꓡꓰ ꓥ ꓡꓳ꓿ ꓙꓱ ꓟ ꓕꓱ ꓟ ꓠꓬ ꓣꓳ ꓐꓱ ꓶ ꓢꓯꓼ ꓟꓬ ꓚ ꓟ ꓐꓵ ꓞꓶ ꓥ ꓟ ꓢꓲ ꓒꓽ ꓬꓰ-ꓢꓴ ꓔꓯ ꓘꓳ ꓣꓴ ꓢꓲ ꓠꓬꓲ ꓖꓪ ꓔ ꓟ ꓕꓱ ꓟ ꓗꓪ ꓐꓰ ꓪꓴ-ꓢ ꓟꓲꓽ ꓙꓬ ꓗꓪ ꓣꓳ ꓠꓬ ꓢ ꓔꓳ ꓢ ꓒꓯꓹ ꓟ ꓗꓪ ꓐꓰ ꓣꓳ ꓠꓬ ꓕꓲ ꓞꓲꓼ ꓕꓲ ꓑ ꓫꓵꓻ ꓠ ꓗꓹ ꓟ ꓗꓪ ꓐꓰ ꓢꓴ ꓣꓴ ꓟꓶ ꓟ ꓥ ꓡꓳ꓿ ꓣꓳ-ꓟ ꓕꓳ 3 ꓕꓱ 25 ꓝꓲ ꓗꓪ ꓠꓬ ꓕꓱ ꓡꓱ ꓐꓰ ꓚ ꓐꓳ ꓔ ꓡꓳ꓿ ꓪꓴ-ꓢ ꓠꓬ ꓠꓲꓹ ꓟ ꓫꓵꓻ ꓢꓲ ꓧꓶꓸ ꓕꓯ ꓬꓰˍ ꓟ ꓝꓴꓲ ꓔꓯ ꓠꓲꓹ ꓟ ꓦꓲ ꓖꓶˍ ꓟ ꓑꓶꓸ ꓓꓴ ꓬꓲ ꓙꓲ ꓫꓬ ꓟ ꓔꓯ ꓟꓳꓸ ꓖꓶ ꓠꓹ ꓟ ꓬꓰ-ꓢꓴ ꓬꓲ ꓫꓵꓽ ꓔꓯ ꓙꓵꓻˍ ꓟ ꓗꓪ ꓐꓰ ꓧꓳꓹ ꓡꓰˍ ꓟ ꓔꓲ ꓓꓴ ꓬꓲ ꓝꓲˍ ꓐꓰ ꓬꓲ ꓔꓯ ꓢꓲ ꓚꓰ ꓗꓷˍ ꓡꓳ꓿ ꓪꓴ-ꓢ ꓐꓰ ꓧꓳꓹ ꓡꓰ ꓠꓹ ꓟ ꓐꓱ ꓔꓲ ꓓꓴ ꓔꓲ ꓖꓶ ꓐ ꓡ ꓟ ꓠꓬ ꓢꓲ ꓒꓽ ꓬꓰ-ꓢꓴ ꓕꓲ ꓣꓳˍ ꓡꓰ ꓥ ꓡꓳ꓿ ꓢꓯꓼ ꓟꓬ ꓝꓸ ꓟ ꓐꓱ ꓞꓱ ꓢꓲ ꓒꓽ ꓬꓰ-ꓢꓴ ꓔꓯ ꓣꓳ ꓔꓯ ꓖꓶ ꓔ ꓡꓳ꓿ ꓠꓬꓲꓸ ꓠꓬꓲ ꓣꓳ ꓢꓲ ꓒꓽ ꓬꓰ-ꓢꓴ ꓔꓯ ꓙꓵꓻ ꓢꓲ ꓠꓬꓲ ꓘꓳ ꓣꓴ ꓢꓲ ꓠꓬꓲ ꓶꓼ ꓖꓪ ꓕꓱ ꓟ ꓔꓯ ꓖꓪ ꓔ ꓕꓯ ꓠꓬ ꓪꓴ-ꓢ ꓟꓲꓽ ꓙꓬ ꓗꓪ ꓙꓲ ꓫꓬ ꓟ ꓒꓬꓱꓼ ꓡ ꓢꓲ ꓠꓬꓲ ꓪꓴ-ꓢ ꓐꓰ ꓙꓻ ꓡꓯꓽ ꓘꓳˍ ꓟ ꓪꓴ-ꓢ ꓐꓰ ꓕꓲ ꓪꓽ ꓔꓬ ꓐ ꓡ ꓟ ꓙꓲ-ꓢꓴ ꓢꓲ ꓤ ꓐꓳ ꓒꓬꓱꓼ ꓡ ꓥꓳ ꓐꓯ ꓢꓲ ꓠꓬꓲ ꓠꓬꓲꓸ ꓠꓬꓲ ꓪꓴ-ꓢ ꓐꓯ ꓘꓶ ꓠꓬꓲꓸ ꓠꓬꓲ ꓤ ꓗꓪ ꓐꓰ ꓦ ꓢꓯꓼ ꓗꓷ ꓩꓴ ꓡ ꓡꓳ꓿ ꓑ ꓙꓽ ꓢꓴ ꓮꓽ ꓙꓵ ꓔꓯ ꓪꓴ-ꓢ ꓡꓰ ꓥꓳ ꓙꓳ ꓐꓷ ꓝꓲ꓿